ꓣꓳ ꓜꓲ ꓠꓲ ꓗꓪ ꓓꓴ ꓡ ꓠꓹ ꓟ ꓗꓹ ꓘꓶꓽ ꓲ ꓢꓲ ꓡꓳ ꓔꓬ ꓟ ꓢꓲ ꓒ ꓔꓯ ꓘꓳ ꓣꓴ ꓓꓴ ꓬꓲ ꓡꓯ ꓐꓰ ꓕꓲ ꓐ ꓪ ꓔꓲ ꓡꓲ ꓣꓳ ꓞꓲ ꓡꓲ ꓡꓲ ꓢꓯꓼ ꓖꓶ ꓔ ꓟ ꓕꓲ ꓠꓹ ꓡꓲ ꓕꓲ ꓠꓹ ꓠꓹ ꓦꓲ ꓠꓬꓲ ꓮꓲ-ꓙꓲ-ꓡꓲ-ꓢꓴ ꓪ ꓘꓴ ꓙꓵ ꓕꓯ ꓜꓲ ꓡ ꓢꓴ ꓙꓲ-ꓢꓴ ꓢꓲ ꓤ ꓐꓴ ꓔꓯ ꓔꓲ ꓐ ꓪ ꓔꓲ ꓡꓲ ꓠꓹ ꓠꓹ ꓗꓴ ꓟꓬꓲ ꓐꓲ ꓠꓲꓹ ꓡꓱ ꓡꓱ ꓐꓲ ꓘꓳ ꓣꓴ ꓗꓴ ꓠꓹ ꓟ ꓣꓱꓽ ꓛꓬ ꓟ ꓚꓴ ꓗꓪ ꓐꓲ ꓢꓯꓼ ꓖꓶ ꓗꓷ ꓟ ꓥꓳ꓿ ꓔꓲ ꓐ ꓪ ꓔꓲ ꓡꓲ ꓗꓳ ꓕꓲ ꓠꓬꓲ ꓢꓲ ꓫꓬ ꓕꓳ ꓶ ꓘꓶꓽ ꓫꓵ ꓡꓳ ꓗꓪ ꓮ ꓐ ꓡ ꓦꓬꓼ ꓐꓲ ꓬꓲ ꓦꓲ ꓢꓲ ꓟ ꓢ-ꓣ ꓚꓱꓹ ꓐꓲ ꓘꓶꓽ ꓫꓵ ꓫꓵ ꓗꓪ ꓢꓲ ꓒ ꓬꓰ-ꓢꓴ ꓬꓲ ꓠꓴ ꓛꓲ ꓕꓲ ꓛꓳ ꓥ ꓟ ꓟ-ꓕ ꓐꓲ ꓟ-ꓡꓲ ꓬꓲ ꓪꓽ ꓡꓰ ꓠꓲꓹ ꓡꓱ ꓡꓱ ꓘꓳ ꓣꓴ ꓟ ꓚꓱꓹ ꓓꓰ ꓟꓴ ꓐꓯ ꓖꓶ ꓗꓷ ꓟ ꓥꓳ꓿ ꓫꓵꓻ ꓤ ꓟ ꓠꓬꓲ ꓙ ꓡꓳ ꓙ ꓟ ꓠꓬ ꓠꓲꓹ ꓡꓱ ꓘꓳ ꓣꓴ ꓟ ꓬꓲ ꓚꓱꓹ ꓥ ꓥ ꓟꓲ ꓙ ꓣꓴ ꓟ ꓠꓬ ꓮ ꓘꓶ ꓣꓴ ꓚ ꓟ ꓥ ꓟ ꓡꓰ ꓐꓲ ꓠꓲꓹ ꓟ ꓙꓲ ꓢꓲ ꓠꓲꓹ ꓡꓱ ꓢꓴ ꓟ-ꓕ ꓠꓬ ꓟꓬꓱꓽ ꓬꓲ ꓚ ꓟ ꓗꓪ ꓡꓰ ꓔꓬ ꓢꓲ ꓠꓬꓲ ꓮ ꓘꓶ ꓒꓴ ꓓꓲ ꓡꓰ ꓟ ꓪꓴ-ꓢ ꓐꓲ ꓫꓵꓻ ꓡꓴ ꓘꓪ ꓟ ꓪꓴ-ꓢ ꓐꓲ ꓘꓶ ꓔꓯ ꓠꓹ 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 ꓟ ꓚꓱꓹ ꓔꓯ ꓬꓲ ꓟ ꓪ ꓞꓳ ꓡꓰ ꓟ ꓥ ꓡꓳ꓿ ꓚꓵ ꓛꓬ ꓓꓲ ꓢ ꓟꓬꓽ ꓠꓬꓲ ꓣꓴ ꓚ ꓟ ꓔꓯ ꓚꓵ ꓛꓬ ꓤꓶ ꓪ ꓓꓳ ꓡ ꓠꓹ ꓟ ꓐꓱ ꓶ ꓠꓲꓹ ꓟ ꓗꓹ ꓘꓶ ꓒꓴ ꓢꓲ ꓠꓬꓲ ꓘꓳ ꓣꓴ ꓠꓹ ꓔ ꓡꓳ꓿ ꓚꓵ ꓛꓬ ꓓꓲ ꓢ ꓪꓴꓽ ꓓꓲ ꓡꓰ ꓟ ꓔꓯ ꓘꓳ ꓣꓴ ꓠꓹ ꓟ ꓚ ꓜꓲ ꓔꓯ ꓢꓲ ꓣꓳ ꓜꓲ ꓠꓬ ꓐꓲ ꓜꓲ ꓡꓲ ꓟ ꓥꓳ꓿ ꓕꓱ ꓟ ꓗꓪ ꓐꓲ ꓡꓰ ꓗꓹ ꓛꓲ ꓟ ꓐꓲ ꓐꓲ ꓜꓲ ꓟ ꓔꓯ ꓧꓳꓽ ꓣꓱꓽ ꓡ ꓟ ꓥ ꓡꓳ꓿ ꓟ-ꓕ ꓬꓲ ꓠꓬꓲ ꓟ ꓟ-ꓡꓲ ꓠꓬ ꓢꓲ ꓒ ꓬꓰ-ꓢꓴ ꓔꓯ ꓘꓳ ꓣꓴ ꓟ ꓡꓰ ꓟ ꓞꓲ ꓬꓲ ꓐꓯ ꓘꓶ ꓔꓯ ꓠꓹ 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 ꓟ ꓥ ꓟꓲ ꓮ ꓘꓶ ꓣꓴ ꓚ ꓟ ꓔꓯ ꓬꓲ ꓢꓶ ꓔ ꓟ ꓐꓶ ꓓꓴ ꓥ ꓡꓳ ꓐꓲ ꓔꓲ ꓑ ꓪ ꓔꓲ ꓡꓰ ꓐꓯ ꓗꓷ ꓔ ꓡꓳ꓿ ꓙ ꓟ ꓔꓯ ꓛꓳ ꓫꓵ ꓗꓴ ꓠꓹ ꓟ ꓐꓱ ꓟ ꓥꓳ ꓡꓲ ꓠꓹ ꓟ ꓣꓳ ꓜꓲ ꓗꓪ ꓠꓹ ꓠꓹ ꓗꓴ ꓠꓹ ꓟ ꓐꓲ ꓢꓲ ꓡꓲ ꓟ ꓔꓯ ꓟꓹ ꓟ ꓟ ꓡꓲ ꓠꓯꓼ ꓗꓪ ꓐꓲ ꓢꓳ ꓣꓳ ꓓꓴ ꓬꓲ ꓡꓯ꓿ ꓠꓲꓹ ꓡꓱ ꓡꓱ ꓘꓳ ꓣꓴ ꓗꓴ ꓠꓹ ꓟ ꓮ ꓕꓯ ꓟꓲ ꓙ ꓜꓲ ꓓꓴ ꓬꓲ ꓡꓯ꓿ ꓠꓱ ꓐꓯ ꓢꓴ ꓔꓯ ꓘꓳ ꓣꓴ ꓟ ꓠꓬ ꓚꓲ ꓛꓬ ꓔꓯ ꓥ ꓟꓲ ꓘꓳ ꓣꓴ ꓗꓴ ꓠꓹ ꓟ ꓠꓲꓹ ꓡꓱ ꓗꓴ ꓟ ꓥ ꓡꓳ꓿ ꓪꓴ-ꓢ ꓐꓲ ꓜꓲ ꓡꓱ ꓘꓪ ꓥ ꓟꓲ ꓣꓳ ꓛꓳ ꓒꓯꓹ ꓠꓴ ꓛꓳ ꓓꓴ ꓛꓬ ꓐꓲ ꓜꓲ ꓡꓱ ꓘꓳ ꓥ ꓟꓲ ꓕꓱ ꓜꓲ ꓡꓱ ꓘꓪ ꓟ ꓠꓬ ꓪꓴ-ꓢ ꓡꓰ ꓗꓴ ꓔ ꓟ ꓪꓴꓽ ꓓꓲ ꓡꓰ ꓟ ꓣꓱꓽ ꓛꓰ ꓥ ꓟ ꓔꓯ ꓢꓶ ꓠꓹ ꓔ ꓡꓳ ꓐꓲ ꓔꓲ ꓑ ꓪ ꓔꓲ ꓡꓰ ꓢꓯꓼ ꓖꓶ ꓗꓷ ꓟ ꓥꓳ꓿